ꓠꓻ ꓫꓬꓹ ꓟ ꓥ꓾ ꓠꓻ ꓫꓬꓹ ꓟ ꓡꓯꓼ ꓫꓴ꓾ ꓡꓯꓼ ꓫꓴ ꓕꓱ ꓟ ꓗꓪ ꓪꓴꓽ ꓡꓳꓹ ꓬꓰˍ ꓟ ꓕꓲ ꓫꓵꓽ ꓟ ꓠꓬ ꓫꓵꓻ ꓢꓲ ꓢꓯꓸ ꓡ ꓟ ꓕꓲ ꓟ ꓥꓳ ꓥ꓿ ꓞꓳ ꓫꓵꓻ ꓔꓯ ꓢꓯꓸ ꓡ ꓝꓲˍ ꓟ ꓠꓬ ꓠꓻ ꓫꓬꓹ ꓟ ꓗꓪ ꓪꓴꓽ ꓡꓳꓹ ꓬꓰˍ ꓟ ꓥ ꓥ꓿ ꓡ ꓞꓳ ꓮꓽ ꓟ ꓟꓲ ꓧꓪꓸ ꓡꓰ ꓟꓽ ꓐ ꓡ ꓟ ꓠꓬ ꓫꓬꓹ ꓟ ꓔꓲ ꓕꓲ ꓫꓵꓽ ꓥꓳ꓿ ꓮ ꓕꓯ ꓫꓬꓹ ꓟ ꓔꓯ ꓢꓯꓸ ꓡ ꓝꓲ ꓐ ꓡ ꓟ ꓕꓲ ꓟ ꓠꓬ ꓪꓴ-ꓢ ꓠꓯꓸꓼ ꓗꓪ ꓡꓰ ꓙꓳˍ ꓥ ꓥ꓿ ꓞꓳ ꓫꓵꓻ ꓢꓯꓸ ꓡ ꓟ ꓠꓬ ꓪꓴꓽ ꓡꓳꓹ ꓬꓰˍ ꓟ ꓕꓲ ꓫꓵꓽ ꓥꓳ ꓥ꓿ ꓓꓵꓽ ꓙꓽ ꓟꓶ ꓓꓴˍ ꓟꓲ ꓐꓯ ꓓꓽ ꓥꓳ꓾ ꓠꓻ ꓫꓬꓹ ꓟ ꓗꓪ ꓪꓴꓽ ꓡꓳꓹ ꓬꓰˍ ꓟ ꓟꓲ ꓐꓯ ꓓꓽ ꓥꓳ ꓥ꓿ ꓫꓵꓻ ꓢꓲ ꓢꓯꓸ ꓡ ꓢꓴ ꓕꓲ ꓣꓳ ꓠꓬ ꓠꓯꓸꓼ ꓗꓪ ꓠꓻ ꓓꓴ ꓡꓰ ꓫꓵꓽ ꓙꓳˍ ꓟꓲ ꓮꓽ ꓙꓵ ꓟꓽ ꓙꓳ ꓗꓷ ꓡꓰ ꓥ ꓥ꓿ ꓫꓬꓹ ꓕꓯ ꓠꓬ ꓠꓻ ꓢꓲ ꓫꓬꓹ ꓟ ꓟꓲ ꓙꓳˍ ꓥꓳ꓾ ꓬꓲ ꓠꓻ ꓠꓻ ꓢꓲ ꓫꓬꓹ ꓟ ꓙꓳˍ ꓥꓳ꓿ ꓖꓳ ꓡꓱ ꓟꓲ ꓫꓵꓻ ꓢꓲ ꓢꓯꓸ ꓡ ꓔꓯ ꓬꓲ ꓠꓻ ꓖꓳ ꓟ ꓟꓽ ꓙꓳ ꓡꓰꓳ ꓥ꓿ ꓬꓲ ꓗꓳ ꓓꓱꓽ ꓗꓪ ꓬꓲ ꓠꓻ ꓟꓽ ꓙꓳ ꓢꓴ ꓒꓬꓱꓼ ꓡ꓿ ꓕꓱ ꓟ ꓠꓬ ꓪꓴ-ꓢ ꓟꓽ ꓥ ꓠꓬ ꓬꓲ ꓟꓽ ꓐ ꓡ ꓥ꓿ ꓮ ꓕꓽ ꓟꓶ ꓬ-ꓗꓴ ꓕꓳ ꓶ ꓗꓪ ꓐꓯ ꓠꓬ ꓥ꓾ ꓬ-ꓗꓴ 1 ꓕꓱ 15 ꓗꓪ ꓠꓻ ꓢꓴ ꓒꓬꓽ ꓢꓴ ꓙꓳˍ ꓠꓬ ꓠꓻ ꓓꓻ ꓡꓰ ꓠꓹ ꓟ ꓪꓽ ꓘꓴ ꓣꓳ꓿ ꓮ ꓕꓯ ꓪꓽ ꓘꓴˍ ꓟ ꓡꓰ ꓟꓽ ꓥ ꓥ꓿ ꓕꓲ ꓗ ꓕꓲ ꓧꓪ ꓠꓬ ꓠꓻ ꓓꓴ ꓕꓱ ꓟ ꓠꓬ ꓝꓴꓲ ꓐꓰ ꓚ ꓢ ꓫꓵꓽ ꓙꓳˍ ꓥ ꓥ꓿ ꓛꓬ ꓖꓴ ꓥꓳꓽ ꓖꓴ ꓝꓴꓲ ꓕꓲ ꓫꓵꓽ ꓫꓵꓽ ꓣꓳ ꓬꓰ ꓛꓬ ꓥꓳꓽ ꓛꓬ ꓡꓰ ꓟ ꓑꓶꓸ ꓓꓴ ꓠꓻ ꓓꓴ ꓙꓳˍ ꓟ ꓟꓲ ꓙꓳˍ ꓥ ꓥ꓿ ꓕꓱ ꓡꓱ ꓫꓵꓽ ꓠꓻ ꓓꓴ ꓥ ꓐꓷˍ ꓠꓬ ꓝꓴꓲ ꓛꓬ ꓣꓷꓠꓸ ꓠ ꓗꓹ ꓥ ꓕꓱ ꓡꓱ ꓐꓯ ꓫꓵꓽ ꓥ꓿ ꓝꓴꓲ ꓛꓬ ꓣꓷꓠꓸ ꓢꓲ ꓠꓬꓲ ꓪꓽ ꓘꓴ ꓖꓶ꓿ ꓖꓳ ꓡꓱ ꓠꓬ ꓬꓲ ꓠꓻ ꓟꓲ ꓓꓻ ꓡꓰˍ ꓥꓳ꓾ ꓬꓲ ꓝꓴꓲˍ ꓟꓲ ꓖꓽ ꓖꓶ ꓟꓶˍ ꓥꓳ꓿ ꓣꓳ ꓕꓱ ꓡꓱ ꓐꓯˍ ꓟ ꓔꓯ ꓡꓳꓸ ꓟꓳˍ ꓥ ꓥ꓿ ꓬ-ꓗꓴ 5 ꓕꓱ 15 ꓝꓲꓸ ꓗꓪ ꓡꓳꓸ ꓠꓬꓲ ꓕꓯ 5 ꓕꓱ 14 ꓝꓲꓸ ꓗꓪ ꓐꓯˍ ꓟ ꓠꓬ ꓠꓻ ꓢꓴ ꓒꓬꓽ ꓢꓴ ꓙꓳˍ ꓠꓬ ꓘꓴ ꓜꓲ ꓞꓳ ꓗꓪ ꓟ ꓟꓲꓽ ꓡꓳꓸ ꓢꓴ ꓐꓴ ꓡꓰ ꓢꓲ ꓒꓽ ꓟꓲ ꓗꓪ ꓐꓰ ꓮꓽ ꓛꓬ ꓞꓲ ꓟꓲ ꓖꓶ ꓝꓲ ꓕꓱ ꓡꓱ ꓐꓯˍ ꓥ꓿ ꓮꓽ ꓙꓬ ꓞꓲ ꓮ ꓠꓱ ꓕꓽ ꓟ ꓮꓽ ꓛꓬ ꓞꓲ ꓐꓯˍ ꓟ ꓠꓬ ꓠꓯ ꓞꓲꓼ ꓕꓲ ꓫꓬꓼ ꓡꓰ ꓐꓰˍ ꓟꓲ ꓣꓱꓽˍ ꓥ ꓥ꓿ ꓳ ꓛꓬ ꓚꓬꓸ ꓤ ꓕꓯ ꓤ ꓚꓬꓸ ꓤ ꓖꓴ ꓗꓪ ꓣꓱꓽ ꓓꓴ ꓮꓽ ꓛꓬ ꓞꓲ ꓥꓳ ꓥ꓿ ꓟꓬ ꓡꓳ ꓟꓬ ꓓꓴˍ ꓟꓲ ꓮꓽ ꓛꓬ ꓞꓲ ꓖꓴ ꓟ ꓥꓳ꓿ ꓪꓴꓸ ꓓꓵ ꓗꓪ ꓧꓳꓸ ꓕꓲˍ ꓟ ꓥ꓿ ꓟꓲ ꓞꓲ ꓟꓬ ꓟ ꓟꓲ ꓮꓽ ꓛꓬ ꓞꓲ ꓕꓱ ꓟ ꓥꓳ꓿ ꓠꓻ ꓢꓴ ꓒꓬꓽ ꓢꓴ ꓔꓯˍ ꓟꓲ ꓮꓽ ꓛꓬ ꓞꓲ ꓕꓱ ꓟ ꓟꓲ ꓖꓶ ꓢꓲ ꓠꓬꓲ ꓪꓽ ꓘꓴ ꓖꓶ꓿ ꓖꓳ ꓡꓱ ꓠꓬ ꓓꓻ ꓡꓰˍ ꓥꓳ ꓕꓱ ꓡꓱ ꓐꓯˍ ꓥ꓿ ꓮ ꓕꓯ ꓮꓽ ꓛꓬ ꓞꓲ ꓟꓽ ꓟꓲ ꓟꓲ ꓪꓽ ꓘꓴ ꓢꓲ ꓓꓻ ꓡꓰˍ ꓟ ꓟꓲ ꓙꓳˍ ꓥꓳ꓿ ꓖꓳ ꓡꓱˍ ꓟꓲ ꓟꓲꓽ ꓡꓳꓸ ꓢꓴ ꓐꓴ ꓠꓬ ꓮꓽ ꓛꓬ ꓞꓲ ꓟꓲ ꓣꓱꓽ ꓠꓯ ꓞꓲꓼ ꓣꓱꓽ ꓐꓯˍ ꓟ ꓐꓰ ꓕꓲ ꓡꓰˍ ꓥ ꓥ꓿ ꓮꓽ ꓛꓬ ꓞꓲ ꓣꓱꓽ ꓐꓯˍ ꓟ ꓠꓬ ꓠꓯ ꓞꓲꓼ ꓣꓱꓽ ꓢꓲ ꓠꓬꓲ ꓪꓽ ꓘꓴ ꓖꓶ ꓐꓯˍ ꓟ ꓡꓰ ꓐꓰ ꓗꓹ ꓥꓳ꓿ ꓠꓬꓲꓸ ꓠꓬꓲ ꓟ ꓦꓬꓼ ꓠꓬꓲ ꓗꓪ ꓣꓳ ꓠꓬ ꓠꓯ ꓞꓲꓼ ꓔꓯ ꓡꓰ ꓥꓳ ꓡꓳꓸ ꓓꓴ ꓖꓶ ꓟꓽ ꓥ ꓥ꓿ ꓠꓯ ꓞꓲꓼ ꓔꓯˍ ꓟꓲ ꓣꓳ ꓥꓳ ꓡꓳꓸ꓿ ꓖꓳ ꓡꓱˍ ꓟꓲ ꓪꓽ ꓘꓴˍ ꓟ ꓔꓯˍ ꓟꓲ ꓥꓳ ꓡꓳꓸ ꓠ ꓗꓹ꓿ ꓪꓴ-ꓢ ꓪꓽ ꓠꓬꓲˍ ꓟ ꓟꓬꓱꓽ ꓬꓰˍ ꓟ ꓠꓬ ꓠꓯ ꓞꓲꓼ ꓡꓰ ꓬꓰ ꓟꓽ ꓐ ꓡ ꓟ ꓗꓪ ꓪꓴ-ꓢ ꓪꓽ ꓠꓬꓲˍ ꓟ ꓟꓬꓱꓽ ꓬꓰ ꓐ ꓡ ꓥ ꓥ꓿ ꓖꓳ ꓡꓱ ꓠꓬ ꓪꓽ ꓘꓴˍ ꓟ ꓟꓲ ꓠꓻ ꓓꓻ ꓡꓰ ꓓꓴ ꓕꓲ ꓫꓵꓽ ꓘꓴ ꓜꓲ ꓞꓳ ꓗꓪ ꓧꓳꓽ ꓢꓴ ꓟꓳ ꓢꓴ ꓐꓴ ꓠꓬ ꓢꓲ ꓤ ꓐꓴ ꓔꓯ ꓕꓱ ꓡꓱ ꓪꓽ ꓘꓴ ꓖꓶ ꓠ ꓗꓹ ꓥ ꓕꓱ ꓡꓱ ꓐꓯˍ ꓥ ꓥ꓿ ꓖꓳ ꓡꓱ ꓟꓲ ꓠꓻ ꓓꓴ ꓙꓲꓽ ꓓꓻ ꓡꓰ ꓫꓵꓽ ꓠꓬ ꓟꓽ ꓥ ꓥ꓿ ꓪꓴ-ꓢ ꓬꓲ ꓠꓲꓹ ꓡꓶꓽ ꓙꓳˍ ꓐ ꓠꓬ ꓓꓻ ꓡꓰ ꓫꓵꓽ꓿ ꓮꓽ ꓛꓬ ꓞꓲ ꓟꓲ ꓢꓲ ꓪꓽ ꓘꓴ ꓠꓬ ꓓꓻ ꓡꓰ ꓟ ꓟꓲ ꓙꓳˍ ꓥꓳ꓿ ꓟꓽ ꓓꓻ ꓡꓰ ꓟ ꓟꓲ ꓙꓳ ꓥ ꓕꓱ ꓡꓱ ꓐꓯ ꓫꓵꓽ ꓥ꓿ ꓮ ꓡꓲꓳ ꓐꓯ ꓠꓬ ꓒꓳ-ꓡꓳ ꓪꓽ ꓘꓴˍ ꓕꓯ ꓢ ꓧꓪꓹ ꓪꓽ ꓘꓴ ꓢꓲ ꓠꓬꓲ ꓟꓽ ꓓꓻ ꓡꓰ ꓟ ꓙꓳˍ ꓓꓴ ꓥ꓿ ꓘꓳ ꓡꓱ ꓕꓴ ꓕꓳ ꓗꓪ ꓐꓯ ꓔ ꓥꓳ ꓥ꓿ ꓢꓴ ꓔꓯ ꓠꓬ ꓓꓻ ꓡꓰ ꓝꓲ ꓐ ꓡ ꓥ꓿ ꓬꓲ ꓠꓲ ꓪꓽ ꓘꓴ ꓖꓶ ꓢꓲ ꓓꓻ ꓡꓰ ꓝꓲˍ ꓟ ꓓꓵꓽ ꓙꓽ ꓟꓶ ꓓꓴ ꓗꓪ ꓐꓰ ꓓꓻ ꓡꓰ ꓝꓲˍ ꓟ ꓖꓳ ꓡꓱ ꓟꓲ ꓬꓲ ꓚꓲ ꓛꓬ ꓐꓱ ꓶ ꓪꓽ ꓘꓴ ꓕꓯ ꓟꓽ ꓓꓻ ꓡꓰ ꓣꓳ ꓥ꓿ ꓢ ꓧꓪꓹ ꓪꓽ ꓘꓴˍ ꓟꓲ ꓟꓽ ꓓꓻ ꓡꓰ ꓣꓳ꓿ ꓠꓴ ꓢꓯꓼ ꓐꓽ ꓟ ꓗꓪ ꓪꓴ-ꓢ ꓬꓲ ꓪꓽ ꓠꓬꓲˍ ꓟ ꓟꓳꓸ ꓖꓶ ꓓꓳ ꓡ ꓥ꓿ ꓪꓴ-ꓢ ꓬꓲ ꓣꓱꓽ ꓛꓰ ꓠꓬ ꓡꓳꓼˍ ꓥ ꓕꓱ ꓡꓱ ꓐꓯˍ ꓥ ꓥ꓿ ꓝꓮꓲ ꓠꓬ ꓢꓲ ꓒꓽ ꓬꓰ-ꓢꓴ ꓪꓽ ꓘꓴˍ ꓕꓯ ꓐꓹ ꓐ ꓡꓰ ꓟꓽ ꓓ ꓔꓳ ꓟ ꓙꓳ ꓟꓽ ꓙꓳ꓿ ꓬꓲ ꓟꓶꓽ ꓗꓪ ꓖꓶ-ꓢꓲ-ꓟ-ꓠꓲ ꓐꓱ ꓗꓪ ꓪꓽ ꓘꓴˍ ꓕꓯ ꓪꓴ-ꓢ ꓠꓴ ꓠꓲꓹ ꓡꓶꓽ ꓒꓬꓱꓼ ꓡ ꓝꓲ ꓕꓱ ꓡꓱ ꓐꓯˍ ꓥ꓿ ꓡꓴ ꓗꓶꓸ ꓕꓱ ꓟ ꓗꓳꓸ ꓙꓰ ꓝꓲ ꓕꓱ ꓐꓯˍ ꓫꓵꓽ ꓥ꓿ ꓡꓴ ꓗꓶꓸ ꓐꓯˍ ꓟ ꓠꓬ ꓫꓵꓻˍ ꓟ ꓔꓯ ꓐꓯ ꓠꓬꓹ ꓥ ꓥ꓿ ꓫꓸ ꓙꓵ ꓟꓶꓽ ꓙꓰ ꓢꓲ ꓫꓵꓻ ꓠ ꓗꓹ ꓟ ꓪꓴ-ꓢ ꓠꓴ ꓠꓲꓹ ꓡꓶꓽ ꓥ ꓠꓬ ꓗꓳꓸ ꓙꓰ ꓝꓲ ꓐꓯˍ ꓫꓵꓽ꓿ ꓮ ꓡꓲ ꓕꓲ ꓧꓪꓹ ꓘꓴˍ ꓟꓲ ꓟꓽ ꓗꓳꓸ ꓙꓰ꓿ ꓮꓸ ꓫꓵ ꓑꓶꓸ ꓓꓴ ꓥ꓾ ꓪꓴ-ꓢ ꓠꓲꓹ ꓡꓶꓽ ꓠꓬ ꓖꓳ ꓟ ꓗꓳꓸ ꓙꓰ ꓝꓲ ꓠꓹ ꓟ ꓟꓽ ꓥ꓿ ꓬꓰ-ꓢꓴ ꓔꓯ ꓟꓲ ꓠꓯ ꓗꓪ ꓝꓲ ꓩꓴ ꓡ ꓟ ꓕꓱ ꓟ ꓠꓬ ꓣꓳ ꓐꓱ ꓶ ꓡꓯꓼ ꓐꓳ ꓔꓶꓸ ꓓꓴ ꓗꓪ ꓫꓸ ꓙꓵ ꓢꓲ ꓫꓵꓻ ꓠꓹ ꓟ ꓪꓴ-ꓢ ꓬꓲ ꓠꓲꓹ ꓡꓶꓽ ꓙꓳ ꓟ ꓑꓶꓸ ꓓꓴ ꓪꓴ-ꓢ ꓬꓲ ꓠꓲꓹ ꓡꓶꓽ ꓕꓱ ꓟ ꓮ ꓡꓲ ꓙꓳˍ ꓠꓬ ꓡꓰ ꓒꓬꓱꓼ ꓡꓳ ꓫꓵꓽ ꓥ ꓥ꓿ ꓖꓳ ꓡꓱ ꓠꓬꓲ ꓬꓰ-ꓢꓴ ꓪꓽ ꓘꓴˍ ꓕꓯˍ ꓟꓲ ꓠꓴ ꓠꓲꓹ ꓡꓶꓽ ꓒꓬꓱꓼ ꓡ ꓝꓲ꓾ ꓥꓪ ꓠꓲꓹ ꓡꓶꓽ ꓕꓽ ꓒꓬꓱꓼ ꓡ ꓝꓲ ꓕꓱ ꓡꓱ ꓐꓯˍ ꓥ ꓥ꓿ ꓠꓬꓲꓸ ꓠꓬꓲ ꓣꓳ ꓐꓴˍ ꓟꓲ ꓪꓽ ꓘꓴˍ ꓕꓯ ꓪꓴ-ꓢ ꓠꓲꓹ ꓡꓶꓽ ꓐꓰ ꓧꓳꓹ ꓡꓰ ꓝꓲ ꓠ ꓗꓹ ꓥ ꓥ꓿ ꓪꓴ-ꓢ ꓠꓲꓹ ꓡꓶꓽ ꓧꓳꓽˍ ꓟ ꓗꓪ ꓪꓽ ꓘꓴ ꓕꓯ ꓪꓴ-ꓢ ꓡꓰ ꓓꓽ ꓔꓳꓹ ꓖꓶ ꓡ ꓟ ꓟꓲ ꓙꓳˍ ꓥꓳ꓿ ꓬꓲ ꓠꓲꓹ ꓡꓶꓽ ꓐꓰ ꓟꓽ ꓧꓳꓹ ꓡꓰ ꓐꓽ ꓠꓬ ꓟꓽ ꓓꓽ ꓔꓳꓹ ꓖꓶ ꓡ ꓟ ꓟꓲ ꓙꓳˍ ꓥꓳ ꓥ꓿ 1 ꓕꓲ-ꓟꓳ-ꓕꓲ-ꓪꓴ 5 ꓕꓱ 23 ꓝꓲꓸ ꓗꓪ ꓕꓲ-ꓟꓳ-ꓕꓲ-ꓪꓴ ꓔꓯ ꓒꓳ-ꓡꓳ ꓡꓰ ꓮ ꓡꓲ ꓐꓯˍ꓾ ꓕꓱ ꓡꓱ ꓖꓳ ꓑꓳꓸ ꓬꓰ ꓙꓬ ꓡꓰ ꓟꓽ ꓓꓳꓻ ꓓꓳ ꓦꓰꓼ ꓛꓲ ꓐꓰ ꓠꓴ ꓔꓯ ꓘꓶꓻ ꓡꓶꓽ ꓔꓬ ꓟ ꓠꓻ ꓓꓴ ꓑꓶꓸ ꓓꓴ ꓛꓱꓼ ꓡꓱꓼ ꓙꓲ ꓮꓸ ꓔꓲꓸ ꓔꓲꓸ ꓓꓳ꓿ ꓕꓲ ꓗ ꓗꓪ ꓠꓬ ꓙꓲ ꓒꓶꓽ ꓮꓸ ꓔꓲꓸ ꓔꓲꓸ ꓓꓳ ꓐꓯ ꓔ ꓟꓽ ꓢꓷꓸ ꓥ꓿ ꓮ ꓠꓬ ꓚꓲ ꓥꓳꓽ ꓗꓪ ꓟꓲ ꓛꓱꓼ ꓡꓱꓼ ꓙꓲ ꓐꓯ ꓔ ꓥ ꓥ꓿ ꓠꓴ ꓘꓴ ꓜꓲ ꓞꓳ ꓗꓪ ꓧꓳꓽ ꓢꓴ ꓟꓴ ꓢꓴ ꓬꓰˍ ꓕꓯ ꓡꓯꓼ ꓫꓴ ꓕꓱ ꓟ ꓔꓯ ꓧꓪ ꓟꓲ ꓗꓴ ꓝꓲ꓾ ꓢꓲ ꓤ ꓐꓴ ꓥ ꓟꓲ ꓡꓯꓼ ꓫꓴ ꓕꓱ ꓟ ꓔꓯ ꓟꓲ ꓢꓲ ꓠꓬꓲ ꓡꓯꓼ ꓫꓴ ꓔꓯ ꓣꓱꓽ ꓢꓲ ꓠꓴ ꓘꓴ ꓜꓲ ꓞꓳ ꓗꓪ ꓣꓱꓽ ꓙ ꓗꓴ ꓝꓲ꓾ ꓠꓴ ꓘꓴ ꓜꓲ ꓞꓳ ꓪꓴꓽ ꓟꓴ ꓡ ꓝꓲ꓾ ꓠꓴ ꓢꓲ ꓤ ꓐꓴ ꓢꓯꓼ ꓙꓳ ꓡ ꓝꓲ꓾ ꓠꓴ ꓟꓲ ꓓꓳꓽ ꓓꓳ ꓡ ꓝꓲ꓾ ꓬꓰ-ꓢꓴ ꓟꓲ ꓗꓪ ꓐꓰ ꓓꓰꓽˍ ꓥꓳ꓿ ꓬꓲ ꓒꓬꓱꓼ ꓡ ꓝꓲ꓿